ꓠꓲꓹ ꓟ ꓘꓴꓽ ꓗꓪ ꓐꓰ ꓙꓲˍ ꓟ ꓓꓳꓽ ꓔꓯ ꓐꓯ ꓐꓶ ꓓꓴ ꓬꓲ ꓐꓰ ꓕꓲ ꓒ ꓪ ꓔꓲ ꓡꓰ ꓐꓰ ꓔ ꓟ ꓡꓳꓹ ꓬꓲ ꓟ ꓙꓵ ꓕꓯ ꓒꓲꓼ ꓔꓯ ꓗꓴꓷꓼ ꓗꓪ ꓐꓰ ꓓꓳꓽ ꓫꓵꓽ ꓣꓴ ꓢꓴ ꓐꓴ ꓐꓰ ꓞꓲ ꓡꓴ ꓘꓳ ꓟ ꓙꓵ ꓕꓯ ꓠꓲꓹ ꓟ ꓘꓴꓽ ꓗꓪ ꓐꓰ ꓙꓲˍ ꓟ ꓓꓳꓽ ꓔꓯ ꓐꓯ ꓐꓶ ꓓꓴ ꓬꓲ ꓐꓰ ꓐꓰ ꓔ ꓟ ꓥꓳ꓿ ꓕꓱ ꓟ ꓗꓪ ꓐꓰ ꓓꓳꓽ ꓫꓵꓽ ꓣꓴ ꓢꓴ ꓟꓬꓱꓽ ꓚꓱ ꓠꓴ ꓠꓲꓹ ꓐꓰ ꓐꓯ ꓐꓶ ꓠꓹ ꓟ ꓐꓰ ꓠꓴ ꓠꓲꓹ ꓙꓳ ꓠꓬ ꓐꓯ ꓟ ꓬꓲ ꓕꓲ ꓟꓴ ꓢ ꓟ ꓐꓰ ꓢꓰꓼ ꓗꓷ ꓔ ꓡꓳ꓿ ꓕꓲ ꓑ ꓪ ꓔꓲ ꓡꓰ ꓮ ꓟꓶ ꓜꓶ ꓟꓲ ꓠꓯ ꓗꓪ ꓓꓳꓽ ꓫꓵꓽ ꓠꓬ ꓮ ꓟꓬ ꓛꓲ ꓣꓴ ꓙ ꓟ ꓐꓰ ꓮ ꓟꓬ ꓛꓲ ꓬꓲ ꓢꓰꓼ ꓶꓻ ꓟ ꓚꓱ ꓕꓱ ꓡꓱ ꓣꓴ ꓙ ꓟ ꓟꓬꓱꓽ ꓚꓱ ꓔꓯ ꓬꓲ ꓔꓬ ꓕꓯ ꓬꓲ ꓙꓲ ꓣꓴ ꓢꓲ ꓚꓲ ꓛꓰ ꓙ ꓞꓲ ꓠꓹ ꓟ ꓮ ꓘꓶ ꓣꓴ ꓙ ꓟ ꓔꓯ ꓬꓲ ꓪꓴꓸ ꓢꓰꓼ ꓗꓷ ꓔ ꓟ ꓥꓳ꓿ ꓕꓱ ꓡꓱ ꓙꓲ ꓗꓪ ꓙ ꓡꓰ ꓘꓳ ꓟ ꓐꓰ ꓪꓽ ꓘꓴ ꓠꓹ ꓟ ꓡꓰ ꓟꓽ ꓞꓲ ꓐꓯ ꓘꓶ ꓬꓲ ꓚꓰ ꓥ ꓟ ꓠꓴ ꓠꓲꓹ ꓐꓰ ꓔꓱꓹˍ ꓟ ꓔꓯ ꓧꓪ ꓠꓹ ꓟ ꓢꓰꓼ ꓗꓷ ꓔ ꓡꓳ꓿ ꓔꓱꓹˍ ꓟ ꓓꓳꓽ ꓠꓬ ꓕꓲ ꓣꓳ ꓕꓴ ꓡꓰ ꓓꓴꓽ ꓙ ꓟ ꓙꓳ ꓟ ꓗꓪ ꓐꓰ ꓗꓸ ꓘꓶ ꓑꓲꓸ ꓞꓲꓼ ꓓꓴ ꓟꓽ ꓥ ꓟ ꓐꓰ ꓮꓽ ꓙꓵ ꓠꓬ ꓚ ꓗꓪ ꓐꓰ ꓡꓰ ꓟꓽ ꓥ ꓐꓰ ꓐꓰ ꓔ ꓟ ꓥꓳ꓿ ꓡꓲ ꓢꓲ ꓘꓲ ꓡꓳ ꓒꓱ ꓗꓪ ꓐꓰ ꓢꓲ ꓫꓬ ꓢꓴ ꓕꓲ ꓢ ꓔꓯ ꓔꓲ ꓒ ꓪ ꓔꓲ ꓡꓰ ꓙꓲˍ ꓟ ꓓꓳꓽ ꓐꓰ ꓐꓴ ꓢꓴ ꓐꓰ ꓐꓰ ꓗꓷ ꓔ ꓟ ꓥꓳ꓿ ꓬꓲ ꓔꓯ ꓔꓯ ꓢꓴ ꓢꓲ ꓔꓱꓹˍ ꓟ ꓔꓯ ꓠꓲꓹ ꓫꓵˍ ꓟ ꓟꓲ ꓠꓲ ꓐꓱ ꓢꓰꓼ ꓕꓴ ꓠꓹ ꓟ ꓢꓰꓼ ꓗꓷ ꓟ ꓥꓳ꓿ ꓓꓳꓽ ꓫꓬ ꓐꓰ ꓙ ꓡꓰ ꓘꓳ ꓠꓹ ꓟ ꓠꓬ ꓟꓸ ꓗꓷ ꓔꓲ ꓕꓲ ꓟ ꓡꓰ ꓟꓽ ꓥ꓿ ꓛꓱꓽ ꓙꓳ ꓠꓹ ꓟ ꓐꓱ ꓥ ꓟꓲ ꓢꓰꓼ ꓪ ꓟꓽ ꓥ ꓟ ꓢꓲ ꓫꓬ ꓟ ꓔꓱꓹˍ ꓟ ꓓꓳꓽ ꓫꓵ ꓔꓯ ꓡꓰ ꓟꓲ ꓠꓲ ꓡ ꓞꓳ ꓐꓴ ꓣꓱꓽ ꓬꓲꓼ ꓔꓬ ꓟ ꓔꓯ ꓐꓰ ꓔ ꓡꓳ꓿ ꓗꓳ ꓟ ꓡꓰ ꓟ ꓞꓲ ꓑꓬꓱꓽ ꓕꓯ ꓗꓪ ꓐꓰ ꓓꓳꓽ ꓫꓵ ꓣꓴ ꓢꓴ ꓐꓴ ꓔꓯ ꓬꓲ ꓚꓱꓹ ꓢ ꓚꓱꓹ ꓐꓰ ꓬꓲ ꓠꓹ ꓟ ꓢꓰꓼ ꓗꓷ ꓔ ꓡꓳ꓿ ꓬꓲ ꓪꓴꓸ ꓔꓲ ꓚꓱꓹ ꓠꓬ ꓠꓬꓲ ꓟꓳꓻ ꓢꓲ ꓢꓲ ꓙ ꓟꓳ ꓙ ꓠꓹ ꓟ ꓥ ꓡꓳ꓿ ꓘꓴ ꓜꓲ ꓞꓳ ꓐꓰ ꓡ ꓞꓳ ꓞꓳ ꓜꓴ ꓗꓪ ꓐꓰ ꓙꓲˍ ꓟ ꓚꓱꓹ ꓔꓯ ꓔꓱꓹ ꓔꓱꓹ ꓟꓳꓻ ꓢꓲ ꓠꓱꓸ ꓐꓯ ꓢꓴ ꓔꓯ ꓥ ꓟꓲ ꓕꓲ ꓚ ꓙ ꓡꓰ ꓘꓳ ꓓꓴ ꓥ ꓡꓳ꓿ ꓠꓬꓲ ꓚꓱꓹ ꓕꓲ ꓚꓱꓹ ꓠꓬ ꓙꓲˍ ꓟ ꓓꓳꓽ ꓔꓯ ꓐꓯ ꓗꓷ ꓟ ꓙꓲ ꓗꓪ ꓣꓳ ꓟꓽ ꓙ ꓟꓶˍ ꓟ ꓐꓰ ꓘꓶ ꓔꓯ ꓐꓯ ꓔꓳꓹ ꓖꓶ ꓡ ꓗꓪ ꓛꓲ ꓠꓲꓹ ꓟ ꓟꓽ ꓐꓬ ꓠꓹ ꓟ ꓐꓰ ꓡ ꓞꓳ ꓞꓳ ꓜꓴ ꓠꓬ ꓘꓴ ꓜꓲ ꓞꓳ ꓗꓪ ꓐꓰ ꓐꓯ ꓖꓶ ꓡ ꓟ ꓶꓼ ꓓꓳ ꓫꓵ ꓓꓴ ꓔꓯ ꓠꓲꓹ ꓥꓪ ꓟ ꓢ ꓙꓱ ꓕꓲ ꓚꓱꓹ ꓠꓬ ꓛꓱ ꓓꓳ ꓢꓲ ꓓꓴꓽ ꓙ ꓟꓶ ꓠꓹ ꓟ ꓥ ꓢꓲ ꓟꓽ ꓫꓱˍ ꓟ ꓕꓲ ꓢ ꓫꓱˍ ꓟ ꓔꓯ ꓡꓰ ꓟꓬꓽ ꓠꓬꓲ ꓛꓱ ꓓꓳ ꓠꓹ ꓟ ꓐꓱ ꓢꓰꓼ ꓗꓷ ꓔ ꓟ ꓥꓳ꓿ ꓬꓲ ꓟꓶ ꓗꓪ ꓐꓰ ꓠꓴ ꓠꓲꓹ ꓙꓳ ꓠꓬ ꓘꓶꓸ ꓡꓶꓽ ꓔꓬ ꓟ ꓣꓳ ꓜꓶ ꓠꓬ ꓟꓬꓽ ꓠꓬꓲ ꓫꓬꓻ ꓡꓰ ꓡ ꓥꓳ ꓐꓰ ꓔꓲ ꓐꓽ ꓪ ꓔꓲ ꓡꓰ ꓢꓰꓼ ꓗꓷ ꓔ ꓟ ꓥꓳ꓿